ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓮ ꓪꓰ ꓡꓲ-ꓢꓴ ꓢꓯꓼ ꓔꓯ ꓠꓽ ꓡꓳꓹ ꓢꓯꓼ ꓘꓶ ꓔꓬ ꓟ ꓠꓲꓹ ꓠꓹ ꓟ ꓮ ꓐ ꓟ ꓬꓲꓼ ꓤ ꓠꓬꓲ ꓤ ꓪꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓽ ꓕꓲ ꓠꓬꓲ ꓗꓪ ꓑ ꓙꓽ ꓪ ꓠꓽ ꓔ ꓟ ꓬꓲ ꓕꓲ ꓟꓳꓼ ꓔꓯ ꓧꓶꓸ ꓕꓯ ꓢꓶ ꓙ ꓟꓳ ꓙ ꓩꓴ ꓡ ꓥꓳ꓿ ꓢꓲ ꓫꓬ ꓕꓳ ꓶ ꓝꓲ ꓓꓵ ꓕ ꓟ ꓢꓲ ꓫꓬ ꓕꓳ ꓶ ꓗꓪ ꓟ ꓟꓹ ꓟꓲ ꓪꓴꓽ ꓙꓱ ꓘꓴ ꓓꓴ ꓢꓳ ꓙ ꓟꓲ ꓟꓴꓽ ꓗꓪ ꓡꓰ ꓫꓴ ꓐꓴ ꓥ ꓡꓳ꓿ ꓓ ꓪꓴ ꓠꓬ ꓢꓲ ꓫꓬ ꓕꓳ ꓶ ꓝꓲ ꓔꓯ ꓠꓬ ꓢꓲ-ꓕꓰ-ꓩꓯ ꓮꓸ ꓓꓶꓸ ꓗꓪ ꓐꓰ ꓦ ꓢꓰ ꓪꓽ ꓖꓶ ꓡ ꓥꓳ꓿ ꓠꓬꓲꓸ ꓠꓬꓲ ꓵ ꓠꓹ ꓟ ꓢꓲ ꓫꓬ ꓕꓳ ꓶ ꓝꓲ ꓠꓬ ꓟ-ꓕꓲ ꓕꓳ ꓶ 5 ꓕꓱ 38 ꓝꓲꓸ ꓗꓪ ꓐꓰ 42 ꓝꓲꓸ ꓗꓪ ꓛꓲ꓿ ꓟꓬ ꓢꓶꓽ ꓬꓲ ꓛꓲ ꓟꓬ ꓢꓶꓽ ꓚꓱꓹ ꓖꓶ꓾ ꓫꓵꓽ ꓛꓲ ꓬꓲ ꓛꓲ ꓫꓵꓽ ꓛꓲ ꓚꓱꓹ ꓖꓶ ꓐꓯˍ ꓟ ꓠꓴ ꓪꓽ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓞꓳ ꓥꓶ ꓔꓯ ꓕꓽ ꓗꓽ ꓔ꓿ ꓮꓽ ꓟ ꓡꓰ ꓠꓴ ꓒꓬꓱꓽ ꓟꓬ ꓡꓯꓼ ꓙ ꓕꓲ ꓛꓱꓽ ꓗꓪ ꓓꓶꓽ ꓡ ꓠꓬꓲ ꓡꓯꓼ ꓶꓸ ꓕꓲ ꓛꓱꓽ ꓟꓽ ꓟꓲꓽ ꓬꓰ ꓔꓯ ꓒꓳꓹ ꓟꓴ ꓖꓶ꓿ ꓮꓽ ꓟ ꓡꓰ ꓠꓴ ꓐꓯ ꓞꓲꓽ ꓠꓯꓸꓼ ꓗꓪ ꓕꓲ ꓘꓳꓹ ꓟ ꓬꓴ-ꓔꓯ ꓙꓰ ꓠꓲꓹ ꓫꓵ ꓢꓲ ꓠꓴ ꓔꓯ ꓘꓳꓹ ꓢꓲ ꓙꓳˍ ꓠꓬꓲ ꓕꓯꓽ ꓢꓲ ꓕꓲ ꓘꓳꓹ ꓟꓽ ꓟꓲꓽ ꓬꓲ ꓔꓯ ꓔꓯꓹ ꓙꓰ ꓝꓲ꓿ ꓮꓽ ꓟ ꓡꓰ ꓠꓴ ꓔꓯ ꓟꓽ ꓓ ꓟꓽ ꓞ ꓡꓳ ꓔ ꓕꓲ ꓕꓷꓹ ꓫꓱꓽ ꓝꓲˍ ꓠꓬꓲ ꓠꓴ ꓠꓬ ꓬꓲ ꓔꓯ ꓡꓳ ꓔ ꓠꓬꓲꓽ ꓕꓷꓹ ꓛꓳ ꓫꓱꓽ꓿ ꓠꓴ ꓔꓯ ꓓꓰꓽ ꓢꓴ ꓔꓯ ꓖꓶ꓾ ꓠꓴ ꓔꓯ ꓥꓪꓸ ꓠꓲꓹ ꓫꓵ ꓢꓴ ꓔꓯˍ ꓟꓲ ꓟꓽ ꓥꓪꓸ ꓖꓶ ꓕꓽ ꓬꓰ꓿ ꓮ ꓟꓶ ꓬꓲ ꓗꓷ ꓟ ꓠꓬ ꓪꓴ-ꓢ ꓬꓲ ꓫꓵꓽ ꓫꓬ ꓕꓳ ꓶ ꓗꓪ ꓐꓰ ꓥ ꓡꓳ꓿ ꓦꓲ ꓠꓬ ꓬꓲ ꓒꓬꓱꓽ ꓟꓽ ꓟꓪ ꓟꓲ ꓟꓲ ꓦꓲ ꓙꓳˍ ꓟ ꓔꓯ ꓣꓳ ꓢꓷꓸˍ ꓟ ꓡꓰ ꓐꓰ ꓪꓴ-ꓢ ꓠꓬ ꓦ ꓥ ꓠꓬꓲ ꓟꓽ ꓟꓪ ꓟꓲ ꓣꓳ ꓐꓲ ꓔꓬ ꓡꓳ꓿ ꓣꓳ ꓤꓲ ꓗꓪ ꓢꓲ ꓒꓽ ꓪꓽ ꓠꓬ ꓟ ꓟꓲ ꓔꓯ ꓡꓳꓸ ꓟꓴ ꓓꓴ ꓠꓽ ꓙꓵꓻ ꓠꓲꓹ ꓥ ꓡꓳ꓿ ꓪꓴ-ꓢ ꓠꓬ ꓐ ꓡ ꓟ ꓣꓳ ꓠꓲꓹ ꓟ ꓮ ꓡꓱ ꓐꓪ ꓠꓬ ꓙꓵꓻ ꓠꓲꓹ ꓠꓬ ꓥꓳ ꓡꓳꓸ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓙꓵꓻ ꓠꓲꓹ ꓠꓬ ꓥꓳ ꓡꓳꓸ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ꓟꓲ ꓦꓲ ꓠꓬ ꓬꓲ ꓒꓬꓱꓽ ꓟꓽ ꓟꓪ ꓟꓲ ꓟꓲ ꓦꓲ ꓙꓳˍ ꓟ ꓔꓯ ꓣꓳ ꓢꓷꓸˍ ꓟ ꓡꓰ ꓐꓰ ꓪꓴ-ꓢ ꓠꓬ ꓦ ꓥ ꓠꓬꓲ ꓟꓽ ꓟꓪ ꓟꓲ ꓣꓳ ꓐꓲ ꓔꓬ ꓡꓳ꓿ ꓣꓳ ꓤꓲ ꓗꓪ ꓢꓲ ꓒꓽ ꓪꓽ ꓠꓬ ꓟ ꓟꓲ ꓔꓯ ꓡꓳꓸ ꓟꓴ ꓓꓴ ꓠꓽ ꓙꓵꓻ ꓠꓲꓹ ꓥ ꓡꓳ꓿ ꓪꓴ-ꓢ ꓠꓬ ꓐ ꓡ ꓟ ꓣꓳ ꓠꓲꓹ ꓟ ꓦ ꓡꓱ ꓐꓪ ꓠꓬ ꓙꓵꓻ ꓠꓲꓹ ꓠꓬ ꓥꓳ ꓡꓳꓸ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓙꓵꓻ ꓠꓲꓹ ꓠꓬ ꓥꓳ ꓡꓳꓸ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗ ꓚꓵ ꓥ ꓡꓳ꓿ ꓙꓵꓻ ꓠꓲꓹ ꓠꓬ ꓥꓳ ꓡꓳꓸ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗ ꓢꓲ ꓫꓬ ꓕꓳ ꓶ ꓗꓪ ꓟ ꓟꓸ ꓟꓲ ꓪꓴꓽ ꓙꓱ ꓔꓯ ꓥꓯ ꓢꓲ-ꓢꓲ-ꓡꓲ-ꓬ ꓖꓴ ꓢꓲ ꓟꓲ ꓗꓪ ꓐꓰ ꓢꓲ ꓙꓽ ꓟꓳ ꓙ ꓩꓴ ꓡ ꓥꓳ꓿ ꓮꓽ ꓙꓵ ꓔꓯ ꓧꓪ ꓧꓪ ꓠꓬꓲ ꓠꓬꓲ ꓗꓪ ꓠꓬ ꓢꓲ ꓫꓬ ꓕꓳ ꓶ ꓗꓪ ꓟ ꓠꓲ-ꓦꓲ-ꓟ-ꓬ ꓐꓯ ꓟ ꓠꓲ-ꓬ-ꓟ-ꓬ ꓟꓸ ꓟꓲ ꓔꓯ ꓐꓯ ꓟꓴ ꓖꓴ ꓩꓴ ꓡ ꓥꓳ꓿ ꓠꓲ-ꓬ-ꓟ-ꓬ ꓠꓬ BC 500 ꓘꓳꓼ ꓟꓽ ꓞꓲ ꓕꓯ ꓒ-ꓫꓬ ꓪ ꓔꓲ ꓯ-ꓕ-ꓫꓱ ꓬꓲ ꓚꓳ ꓑꓸ ꓬꓰˍ ꓟ ꓗꓪ ꓐꓰ ꓡꓲ ꓙꓰ ꓟꓶ ꓖꓶ ꓗ ꓠꓯ ꓙꓱ-ꓣꓴ-ꓢ-ꓡꓱ ꓡꓳ ꓒꓱ ꓚ ꓔꓯ ꓫꓬꓹ ꓝꓲˍ ꓟ ꓗꓪ ꓧꓳꓽ ꓣꓱˍ ꓟ ꓧꓳꓽ ꓪꓴꓸ ꓟꓴˍ ꓟ ꓬꓴ-ꓔ ꓪꓴꓸ ꓓꓵ ꓣꓱꓽ ꓢꓴ ꓕꓲ ꓣꓳ ꓥ ꓡꓳ꓿ ꓬꓴ-ꓔ ꓡ ꓞꓳ ꓐꓴ ꓔꓯ ꓬꓲꓻ ꓧꓳꓽ ꓧꓪ ꓪꓴ-ꓢ ꓔꓬ ꓗꓪ ꓡꓯꓼ ꓙꓱ ꓖꓶˍ ꓟ ꓗꓪ ꓞꓳ ꓤ ꓬꓲ ꓫꓱ ꓐꓰ ꓙꓵꓻ ꓠꓲꓹ ꓚꓴ ꓔꓯ ꓟꓳꓼ ꓙꓵꓽ ꓗ ꓐꓴ ꓔꓯ ꓥ ꓟꓲ ꓫꓬꓹ ꓔꓱ ꓗꓷ ꓢꓴ ꓕꓲ ꓣꓳ ꓥ ꓡꓳ꓿ ꓠꓲ-ꓬ-ꓟ-ꓬ ꓐꓯ ꓟ ꓠꓬ ꓢꓲ ꓒꓽ ꓔꓯ ꓒꓳꓹ ꓬꓲꓼ ꓡ ꓟ ꓐꓯ ꓟ ꓥ ꓡꓳ꓿ ꓠꓲ-ꓬ-ꓟ-ꓬ ꓠꓬ ꓪ ꓔꓲ ꓔꓯ ꓛꓱꓼ ꓡꓱꓼ ꓙꓱ ꓧꓳꓸ ꓖꓶˍ ꓟ ꓟꓬꓱꓽ ꓬꓰ ꓢꓴ ꓕꓲ ꓣꓳ ꓥ ꓡꓳ꓿ ꓪ ꓔꓲ ꓬꓲ ꓛꓱꓼ ꓡꓱꓼ ꓙꓱ ꓧꓳꓸ ꓖꓶˍ ꓟ ꓠꓬ ꓟꓽ ꓓ ꓬꓳꓸ ꓙˍ ꓟ ꓟꓬꓱꓽ ꓕꓲ ꓟ ꓥ ꓢꓲ ꓠꓬꓲ ꓪ ꓔꓲ ꓓꓳꓽ ꓓꓴ ꓛꓱꓼ ꓡꓱꓼ ꓙꓱ ꓗꓪ ꓠꓱꓸ ꓐꓯꓼ ꓢꓴ ꓕꓲ ꓣꓳ ꓡꓰ ꓪ ꓔꓲ ꓔꓯ ꓫꓵꓽ ꓝꓲ ꓠꓲꓹ ꓫꓵˍ ꓟ ꓪꓴꓽ ꓠꓬꓲ ꓫꓵꓻ ꓝꓲ ꓓꓴ ꓓꓳꓼ ꓧꓳꓽ ꓖꓶ ꓠꓹ ꓟ ꓫꓵꓽ ꓪꓴ ꓙꓳ ꓡ ꓗꓴˍ ꓟ ꓪꓴꓽ ꓠꓬꓲ ꓕꓱ ꓡꓱ ꓟꓽ ꓗꓷ ꓡꓰ ꓠꓹ ꓟ ꓠꓬ ꓪ ꓔꓲ ꓬꓲ ꓛꓱꓼ ꓡꓱꓼ ꓙꓱ ꓧꓳꓸ ꓖꓶ ꓢꓴ ꓥ ꓟ ꓠꓲ-ꓬ-ꓟ-ꓬ ꓬꓲ ꓟꓬꓱꓽ ꓥ ꓡꓳ꓿ ꓦꓬꓼ ꓠꓬꓲ ꓖꓳ ꓟ ꓗꓪ ꓠꓬ ꓯ-ꓕ-ꓫꓱ ꓪ ꓔꓲ ꓣꓱꓽˍ ꓟ ꓦꓬꓼ ꓠꓬꓲ ꓥ ꓢꓲ ꓠꓬꓲ ꓖꓳ ꓕꓲ ꓙꓵꓹ ꓗꓪ ꓠꓬ ꓩꓱ-ꓡꓲ-ꓫꓲ ꓗꓪ ꓟ ꓬꓴ-ꓔ ꓡ ꓞꓳ ꓐꓴ ꓐꓰ ꓐ-ꓐꓲ-ꓡꓶ ꓗꓪ ꓐꓰ ꓓꓳ ꓡ ꓗꓷ ꓟ ꓬꓴ-ꓔ ꓡ ꓞꓳ ꓐꓴ ꓠꓬ ꓒ-ꓫꓬ ꓗꓴꓷꓼ ꓫꓴ-ꓫ ꓡꓳ ꓒꓱ ꓗꓪ ꓕꓲ ꓪꓺꓼ ꓡꓳꓽ ꓢꓲ ꓔꓬ ꓟ ꓦꓬꓼ ꓠꓬꓲˍ ꓟꓲ ꓥ ꓡꓳ꓿ ꓙꓱ-ꓣꓴ-ꓢ-ꓡꓱ ꓗꓪ ꓐꓬ ꓡꓰ ꓟ ꓪꓽ ꓘꓴ ꓦꓲ ꓔꓯ ꓠꓬ ꓝꓮꓲ ꓕꓲ ꓧꓪ ꓫꓬꓹ ꓗꓷꓳ꓿ ꓖꓳ ꓡꓱ ꓥ ꓟꓲ ꓡꓳ ꓒꓱ ꓚ ꓔꓯ ꓠꓽ ꓟꓽ ꓫꓬꓹ ꓑꓱ ꓔ꓿ ꓖꓳ ꓡꓱ ꓠꓬꓲ ꓙꓱ-ꓣꓴ-ꓢ-ꓡꓱ ꓗꓪ ꓔꓬ ꓟ ꓬꓴ-ꓔ ꓡ ꓞꓳ ꓐꓴ ꓔꓯ ꓚꓳ ꓡꓳ ꓗꓪ ꓔꓬ ꓟ ꓬꓴ-ꓔ ꓡ ꓞꓳ ꓟꓽ ꓥ ꓢꓴ ꓐꓴ ꓠꓬ ꓬꓴ-ꓔ ꓡ ꓞꓳ ꓐꓴ ꓔꓯ ꓟꓳꓻ ꓟꓽ ꓟꓵ ꓠꓬꓲꓸ ꓟꓽ ꓟꓵ ꓬꓰˍ ꓟ ꓑꓶꓸ ꓓꓴ ꓬꓴ-ꓔ ꓡ ꓞꓳ ꓐꓴ ꓠꓬ ꓮꓽ ꓘꓶꓸ ꓫꓸ ꓓꓬ ꓟ ꓦꓬꓼ ꓠꓬꓲ ꓥ ꓡꓳ꓿ ꓕꓲ ꓠꓬꓲ ꓝꓪꓹ ꓕꓯ ꓠꓲ-ꓬ-ꓟ-ꓬ ꓬꓲ ꓠꓬꓲ ꓤ ꓧꓶ ꓠꓯ ꓠꓲ ꓐꓰ ꓬꓲ-ꓢꓷ-ꓡꓰ ꓡ ꓞꓳ ꓕꓲ ꓧꓳꓽ ꓠꓬ ꓠꓲ-ꓬ-ꓟ-ꓬ ꓔꓬ ꓗꓪ ꓡ ꓢꓲ ꓠꓬꓲ ꓬꓲ-ꓢꓷ-ꓡꓰ ꓡ ꓞꓳ ꓐꓴ ꓫꓸ ꓙꓵ ꓔꓬ ꓟ ꓙꓱ-ꓣꓴ-ꓢ-ꓡꓱ ꓡꓳ ꓒꓱ ꓚ ꓠꓬ ꓮ ꓟꓶ ꓗꓪ ꓞꓲ ꓟꓽ ꓫꓬꓹ ꓑꓱ ꓗꓷ ꓢꓰꓼ ꓟ ꓔꓯ ꓐꓯ ꓟꓴ ꓖꓶ ꓡ ꓡꓳ꓿ ꓓꓳꓽ ꓕꓱ ꓟ ꓔꓯ ꓑ ꓙꓽ ꓡꓰ ꓕꓯ ꓠꓲ-ꓬ-ꓟ-ꓬ ꓠꓬ ꓠꓲꓹ ꓟ ꓮꓽ ꓘꓶꓸ ꓫꓸ ꓡꓰ ꓠꓬꓲ ꓪꓴ-ꓢ ꓔꓯ ꓪꓽ ꓘꓴ ꓢꓲ ꓓꓰꓽˍ ꓡꓳ꓿ ꓠꓲ-ꓬ-ꓟ-ꓬ ꓠꓲꓹ ꓟ ꓫꓸ ꓔꓬ ꓟ ꓔꓯ ꓕꓲ ꓠꓬꓲ ꓝꓪꓹ ꓕꓯ ꓪ ꓔꓲ ꓯ-ꓕ-ꓫꓱ ꓡꓰ ꓟꓳꓻ ꓡꓰ ꓠꓬꓲ ꓠꓴ ꓮꓸ ꓫꓵ ꓪꓴꓸ ꓠꓬꓲ ꓠꓲꓹ ꓟ ꓫꓸ ꓒꓬꓱꓽ ꓶꓻ ꓞꓹ ꓡ ꓐꓰ ꓠꓽ ꓠꓬꓲˍ ꓡꓳ꓿ ꓠꓲ-ꓬ-ꓟ-ꓬ ꓥ ꓟꓲ ꓙꓱ-ꓣꓴ-ꓢ-ꓡꓱ ꓡꓳ ꓒꓱ ꓗꓪ ꓔꓬ ꓟ ꓬꓴ-ꓔ ꓡ ꓞꓳ ꓐꓴ ꓠꓬ ꓫꓸ ꓙꓵ ꓔꓬ ꓟ ꓡꓳ ꓒꓱ ꓚ ꓠꓬ ꓮ ꓟꓶ ꓗꓪ ꓞꓲ ꓟꓽ ꓫꓸ ꓜꓶ ꓗꓷ ꓟ ꓪꓴꓽ ꓠꓬꓲ ꓠꓲꓹ ꓟ ꓮꓽ ꓘꓶꓸ ꓫꓸ ꓔꓬ ꓡꓳ ꓐꓰ ꓐꓯ ꓖꓶˍ ꓡꓳ꓿ ꓗꓳ ꓡꓱ ꓠꓬꓲ ꓪ ꓔꓲ ꓡꓰ ꓠꓴ ꓮꓸ ꓫꓵ ꓬꓲꓻ ꓠꓲꓹ ꓫꓵˍ ꓡ ꓐꓰ ꓠꓽ ꓠꓬꓲˍ ꓕꓯ ꓡꓳ ꓒꓱ ꓚ ꓔꓯ ꓫꓸ ꓠꓹ ꓟ ꓐꓱ ꓶ ꓥꓪ ꓔꓯ ꓙꓱ-ꓣꓴ-ꓢ-ꓡꓱ ꓡꓳ ꓒꓱ ꓗꓪ ꓙꓰ ꓝꓲ ꓡꓯ ꓐꓰ ꓠꓲ-ꓬ-ꓟ-ꓬ ꓡꓰ ꓪ ꓔꓲ ꓯꓼ ꓕꓽ ꓫꓱꓽ ꓔꓯ ꓓꓰꓽˍ ꓡꓳ꓿ ꓪ ꓔꓲ ꓡꓰ ꓠꓲ-ꓬ-ꓟ-ꓬ ꓓꓰꓽ ꓘꓶꓽ ꓔꓯ ꓠ ꓠꓹ ꓖꓶ ꓢꓲ ꓡꓳ ꓒꓱ ꓚ ꓫꓬꓼ ꓜꓶꓽ ꓓꓴ ꓐꓱ ꓶ ꓪ ꓔꓲ ꓬꓲ ꓢꓲꓹ ꓟꓲ ꓗꓪ ꓟ ꓢꓲꓹ ꓓꓴꓽ ꓔꓯ ꓟꓲ ꓣꓱꓽ ꓝꓲ ꓠꓹ ꓟ ꓢꓲ ꓙ ꓟꓳ ꓙ ꓟ ꓕꓳ ꓶ ꓐꓳ ꓖꓶˍ ꓡꓳ꓿ ꓬꓲ ꓐꓱ ꓶ ꓧꓳꓽ ꓦ ꓬꓰ ꓢꓴ ꓟꓯꓼ ꓢꓲ ꓒꓽ ꓠꓬꓲ ꓢ ꓣꓳ ꓐꓰ ꓪ ꓔꓲ ꓡꓰ ꓢꓲ ꓙ ꓟꓳ ꓙ ꓔ ꓟ ꓕꓳ ꓶ ꓒꓬꓽ ꓐꓴ ꓖꓶ ꓗꓷ ꓢꓲ ꓠꓲ-ꓬ-ꓟ-ꓬ ꓔꓯ ꓬꓲꓼ ꓙ ꓗꓷꓳ꓿ ꓙꓱ-ꓣꓴ-ꓢ-ꓡꓱ ꓡꓳ ꓒꓱ ꓗꓪ ꓛꓲ ꓡ ꓕꓯ ꓬꓲ ꓠꓬ ꓡꓳ ꓒꓱ ꓚ ꓫꓬꓻ ꓓꓳ ꓡ ꓟ ꓔꓯ ꓑ ꓫꓬꓼ ꓐꓴ ꓔꓯ ꓐꓯ ꓟꓴ ꓗꓷ ꓗꓷ ꓕꓯ ꓑ ꓫꓬꓼ ꓐꓴ ꓥ ꓟꓲ ꓮꓽ ꓘꓶꓸ ꓗꓹ ꓛꓲ ꓡꓰ ꓢꓲ ꓡꓳ ꓒꓱ ꓚ ꓔꓯ ꓫꓬꓻ ꓠꓹ ꓟ ꓚ ꓖꓶˍ ꓡꓳ꓿ ꓬꓲ-ꓢꓷ-ꓡꓰ ꓡ ꓞꓳ ꓐꓴ ꓡꓳ ꓒꓱ ꓚ ꓫꓬꓻ ꓔꓬ ꓟ ꓔꓯ ꓝꓴ ꓡꓳ ꓗꓪ ꓟ ꓬꓲ-ꓢꓷ-ꓡꓰ ꓡ ꓞꓳ ꓐꓴ ꓔꓯ ꓠꓬꓲ ꓟꓽ ꓟꓵ ꓢꓴ ꓐꓴ ꓡꓰ ꓟꓳꓻ ꓡꓰ ꓠꓬ ꓬꓲ ꓪꓽ ꓐꓴ ꓔꓯ ꓒꓬꓹ ꓠꓹ ꓟ ꓬꓰˍ ꓡꓳ꓿ ꓓꓳꓽ ꓕꓱ ꓟ ꓔꓯ ꓠꓲ-ꓬ-ꓟ-ꓬ ꓑ ꓙꓽ ꓡꓰ ꓕꓯ ꓠꓬꓱꓽ ꓬꓰ ꓢꓴ ꓐꓴ ꓔꓯ ꓮꓸ ꓕꓽ ꓛꓬꓻ ꓐꓽ ꓥꓶꓸ ꓖꓶ ꓢꓲ ꓠꓬꓲ ꓞꓳ ꓙꓳ ꓢꓴ ꓐꓴ ꓗꓸ ꓧꓪ ꓡ ꓟ ꓗꓪ ꓐꓰ ꓗꓽ ꓔ ꓠꓹ ꓟ ꓕꓵꓼ ꓪꓽ ꓖꓶˍ ꓡꓳ꓿ ꓝꓮꓲ ꓬꓲ ꓪꓽ ꓔꓯ ꓠꓬ ꓕꓽ ꓙꓳ ꓚꓲ ꓛꓬ ꓬꓲꓼ ꓤ ꓠꓬꓲ ꓤ ꓐꓴ ꓮ ꓐꓲ ꓮ ꓟꓲ ꓐꓴ ꓚꓲ ꓛꓬ ꓤ ꓟꓶ ꓐꓴ ꓚꓲ ꓛꓬ ꓕꓲ ꓦꓲ ꓕꓲ ꓗꓪ ꓢꓴ ꓐꓱ ꓶ ꓓꓶꓽ ꓡꓯꓽ ꓘꓳ ꓠꓹ ꓟ ꓙꓽ ꓖꓶ ꓔ ꓐꓰ ꓐꓯ ꓖꓶˍ ꓡꓳ꓿ ꓖꓳ ꓡꓱ ꓠꓬꓲ ꓑ ꓫꓬꓼ ꓐꓴ ꓠꓬ ꓮ ꓕꓽ ꓛꓬꓻ ꓐꓽ ꓥꓶꓸ ꓔꓯꓹ ꓔ ꓢꓲ ꓟꓳꓼ ꓡꓳ ꓢ ꓘꓪ ꓡꓳ ꓒꓱ ꓚ ꓔꓯ ꓦꓴ ꓠꓬꓹ ꓡꓳ꓿ ꓡꓳ ꓒꓱ ꓚ ꓜꓶꓻ ꓢꓴ ꓔꓯ ꓬꓲꓻ ꓙ ꓢꓴ ꓐꓴ ꓠꓬ ꓡꓯꓼ ꓒꓯꓹ ꓕꓲ ꓐꓽ ꓡꓰ ꓟꓬꓱꓽ ꓬꓰ ꓢꓲ ꓠꓬꓲ ꓝꓮꓲ ꓕꓲ ꓐꓽ ꓗꓪ ꓠꓬ ꓟꓯꓼ ꓶꓻ ꓥ ꓟ ꓮꓸ ꓕꓽ ꓐꓽ ꓥꓶꓸ ꓛꓬꓻ ꓔꓯꓹ ꓔ ꓢꓲ ꓟꓽ ꓠꓽ ꓠꓽ ꓫꓬꓻ ꓜꓶˍ ꓡꓳ꓿ ꓖꓳ ꓡꓱ ꓢꓲ ꓡꓳ ꓒꓱ ꓚ ꓫꓬꓻ ꓜꓶˍ ꓟ 52 ꓠꓬꓲ ꓞꓲ ꓫꓬꓻ ꓜꓶ ꓗꓷ ꓕꓯ ꓡꓳ ꓒꓱ ꓚ ꓔꓯ ꓫꓬꓻ ꓑꓱꓽ ꓓꓳ ꓡꓰꓳ꓿ ꓠꓲ-ꓬ-ꓟ-ꓬ ꓠꓬ ꓬꓲ-ꓢꓷ-ꓡꓰ ꓡ ꓞꓳ ꓐꓴ ꓔꓯ ꓪꓴ-ꓢ ꓙꓴꓽ ꓗ ꓟꓸ ꓖꓶˍ ꓡꓳ꓿ ꓪꓴ-ꓢ ꓔꓯ ꓪꓽ ꓪꓴꓽ ꓘꓳ ꓢꓲ ꓠꓽ ꓡꓳˍ ꓟ ꓗꓪ ꓐꓰ ꓠꓲ-ꓬ-ꓟ-ꓬ ꓠꓬ ꓪꓴ-ꓢ ꓬꓲ ꓡ ꓞꓳ ꓐꓴ ꓔꓯ ꓙꓱ-ꓣꓴ-ꓢ-ꓡꓱ ꓡꓳ ꓒꓱ ꓔꓯ ꓫꓬꓻ ꓜꓶˍ ꓟ ꓗꓪ ꓧꓳꓽ ꓣꓱꓽ ꓗꓷ ꓟ ꓡꓰ ꓟꓽ ꓞꓲ ꓪꓴ-ꓢ ꓔꓯ ꓦ ꓡꓱ ꓪꓴꓸ ꓓꓵ ꓕꓱ ꓠꓹ ꓟ ꓟꓲ ꓧꓳꓽ ꓣꓱꓽ ꓗꓷ ꓟ ꓥ ꓡꓳ꓿ ꓮ ꓟꓶ ꓐꓯ ꓟꓴ ꓗꓷ ꓗꓷ ꓟ ꓠꓬ ꓢꓲ ꓫꓬ ꓕꓳ ꓶ ꓗꓪ ꓟ ꓠꓲ-ꓦꓲ-ꓟ-ꓬ ꓐꓰ ꓐꓯ ꓟ ꓠꓲ-ꓬ-ꓟ-ꓬ ꓟꓸ ꓟꓲ ꓚꓴ ꓔꓯ ꓐꓯ ꓟꓴ ꓖꓶ ꓩꓴ ꓡ ꓟ ꓥ ꓡꓳ꓿ ꓠꓽ ꓠꓹ ꓢꓲ ꓗꓷ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ ꓪ꓿ ꓪꓴ-ꓢ ꓙꓰ ꓔ ꓟ ꓕꓲ ꓡꓰ ꓟꓲ ꓠꓯ ꓠꓬ ꓡꓳ ꓐꓰ ꓗ ꓙꓰ ꓢꓲ ꓪꓰ ꓡꓳ ꓪꓰ ꓠꓲ ꓢ ꓠꓲ ꓠ ꓢꓲ ꓜꓲ ꓡꓳ ꓜꓲ ꓠꓲ ꓛꓴ ꓛꓲ ꓐꓰ ꓟꓲ ꓠꓯ ꓓꓰ ꓟꓲ ꓗꓷ ꓡꓳ ꓠꓲ ꓮ ꓟꓬ ꓛꓲ ꓡꓳ ꓐꓰ ꓗ ꓙꓰ ꓟꓳ ꓟ ꓪ ꓙꓰ ꓟꓯ ꓟ ꓡꓳ ꓘꓴ ꓪꓴ-ꓢ ꓙꓰ ꓔ ꓟ ꓟꓲ ꓥꓳ꓿ ꓫꓸ ꓟ ꓟ ꓠꓲ ꓟ ꓡꓰ ꓪꓴ ꓓꓴ ꓕꓲ ꓗ ꓛꓬ ꓟ ꓠꓲ ꓟ ꓡꓰ ꓫꓵ ꓖꓴ ꓡꓯ ꓐꓲ ꓜꓲ ꓖꓴ ꓡꓬ ꓠ ꓢ ꓖꓴ ꓡꓬ ꓠꓲ ꓠꓲ ꓣꓳ ꓡꓳ ꓟ ꓟ ꓬꓲ ꓚꓰ ꓟꓲ ꓙ ꓟ ꓐꓲ ꓕꓯ ꓟ ꓡꓰ ꓐꓲ ꓫꓬ ꓘꓹ ꓪꓴ-ꓢ ꓠꓴ ꓠꓲ ꓡꓰ ꓟꓲ ꓠꓯ ꓠꓬ ꓡꓳ ꓐꓲ ꓡꓬ꓿ꓪꓴ-ꓢ ꓔꓲ ꓔ ꓟ ꓕꓲ ꓡꓰ ꓟꓲ ꓠꓯ ꓠꓬ ꓡꓳ ꓐꓰ ꓗ ꓛꓲ ꓢꓲ ꓡꓲ ꓡꓳ ꓡꓰ ꓠꓲ ꓢ ꓠꓲ ꓠ ꓢꓲ ꓜꓲ ꓡꓳ ꓜꓲ ꓠꓲ ꓛꓲ ꓛꓲ ꓐꓰ ꓟꓲ ꓠꓯ ꓔꓲ ꓟꓲ ꓔꓯ ꓡꓳ ꓠꓲ ꓮ ꓟꓬ ꓛꓲ ꓡꓳ ꓐꓰ ꓗ ꓛꓲ ꓟꓳ ꓟ ꓪ ꓙꓰ ꓠꓯ ꓟ ꓡꓳ ꓘꓳ ꓪꓴ-ꓢ ꓔꓲ ꓔ ꓟ ꓟꓲ ꓥꓳ꓿ ꓫꓸ ꓟ ꓟ ꓠꓲ ꓟ ꓡꓰ ꓪꓴ ꓓꓴ ꓕꓲ ꓗ ꓛꓬ ꓟ ꓠꓲ ꓟ ꓡꓰ ꓫꓵ ꓖꓴ ꓡꓯ ꓐꓲ ꓜꓲ ꓖꓴ ꓡꓬ ꓠ ꓢ ꓖꓴ ꓡꓬ ꓠꓲ ꓠꓲ ꓣꓳ ꓡꓳ ꓟ ꓟ ꓬꓲ ꓚꓰ ꓟꓲ ꓙ ꓟ ꓐꓲ ꓕꓯ ꓟ ꓡꓰ ꓐꓲ ꓫꓬ ꓘꓹ ꓪꓴ-ꓢ ꓠꓴ ꓠꓲ ꓡꓰ ꓟꓲ ꓠꓯ ꓠꓬ ꓡꓳ ꓐꓲ ꓡꓬ꓿ ꓫꓸ ꓟ ꓟ ꓠꓲ ꓟ ꓡꓰ ꓪꓴ ꓓꓴ ꓕꓲ ꓗ ꓛꓬ ꓟ ꓠꓲ ꓟ ꓡꓰ ꓫꓵ ꓖꓴ ꓡꓯ ꓐꓲ ꓜꓲ ꓖꓴ ꓡꓬ ꓠ ꓢ ꓖꓴ ꓡꓬ ꓠꓲ ꓠꓲ ꓣꓳ ꓡꓳ ꓟ ꓟ ꓬꓲ ꓚꓰ ꓟꓲ ꓡꓱ ꓢꓳ ꓚ ꓟꓲ ꓔꓯ ꓠꓬ ꓑꓳꓸ ꓬꓲ ꓟꓲꓽ ꓗꓪ ꓐꓰ ꓢꓷꓸ ꓙ ꓟꓳ ꓙ ꓩꓴ ꓡ ꓥꓳ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲ ꓝꓮꓲ ꓕꓲ ꓧꓪꓸ ꓘꓴ ꓢꓳ ꓚ ꓟꓲꓽ ꓗꓪ ꓐꓰ ꓣꓳ-ꓟ ꓪꓸ ꓔꓲ ꓓꓲ-ꓳ-ꓗ-ꓡꓯ-ꓢꓲ-ꓬ ꓡꓰ ꓙꓲ-ꓢꓴ ꓢꓲ ꓤ ꓐꓴ ꓔꓯ ꓢꓯꓸ ꓟ ꓚꓱꓹ ꓔꓯ ꓝꓮꓲ ꓚ ꓟꓸ ꓖꓶ ꓓꓴ ꓥꓳ꓿ ꓣꓳ-ꓟ ꓗꓴꓷꓼ ꓗꓪ ꓠꓬ ꓗꓴꓷꓼ ꓮꓽ ꓟꓬꓹ ꓐ ꓢꓲ ꓠꓬꓲ ꓙꓲˍ ꓟ ꓗꓴꓷꓼ ꓕꓲ ꓗꓴꓷꓼ ꓟꓲ ꓥ ꓡꓳ꓿ ꓕꓱ ꓗꓴꓷꓼ ꓮꓽ ꓟꓬꓹ ꓗꓪ ꓢꓲ ꓡꓲ ꓐꓰ ꓙꓲ ꓠꓹ ꓟ ꓙꓵꓽ ꓪ ꓟꓶˍ ꓟ ꓟꓲ ꓥ ꓡꓳ꓿ ꓗꓴꓷꓼ ꓮꓽ ꓟꓬꓹ ꓗꓪ ꓐꓰ ꓗꓴꓷꓼ ꓝꓲ ꓓꓴ ꓐꓴ ꓡꓰ ꓗꓴꓷꓼ ꓔꓯ ꓙꓲˍ ꓟ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓗꓴꓷꓼ ꓗꓪ ꓠꓬ AD 300 ꓘꓳꓼ ꓕꓯ ꓗꓴꓷꓼ ꓙꓵꓽ ꓢꓴ ꓪꓸ ꓔꓲ ꓐꓴ ꓮꓽ ꓟꓬꓹ ꓑꓸ ꓟ ꓟꓲ ꓥ ꓡꓳ꓿ ꓣꓳ-ꓟ ꓗꓴꓷꓼ ꓔꓯ ꓙꓵꓽ ꓢꓴ ꓐꓴ ꓠꓬ ꓣꓳ-ꓟ ꓟꓯꓼ ꓣꓳ ꓐꓴ ꓗꓪ ꓐꓰ ꓓꓯ ꓡ ꓢꓴ ꓐꓴ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓗꓴꓷꓼ ꓙꓵꓽ ꓢꓴ ꓐꓴ ꓠꓬ ꓟꓯꓼ ꓜꓲ ꓒ ꓡꓰ ꓑꓯꓹ ꓔ ꓟ ꓔꓯ ꓡꓰ ꓛꓳ ꓢꓴ ꓐꓴ ꓥ ꓡꓳ꓿ ꓣꓳ-ꓟ ꓗꓴꓷꓼ ꓗꓪ ꓠꓬ ꓫꓵꓽ ꓪꓴ ꓮꓽ ꓟꓬꓹ ꓙꓳ ꓡ ꓟ ꓟꓲ ꓥ ꓡꓳ꓿ ꓟꓯꓼ ꓜꓴ ꓐꓴ ꓡꓰ ꓣꓱꓽˍ ꓟ ꓒꓴ ꓫꓵ ꓮꓽ ꓟꓬꓹ ꓙꓳ ꓡ ꓟ ꓥ ꓡꓳ꓿ ꓟꓯꓼ ꓜꓴ ꓗꓪ ꓣꓱꓽˍ ꓟ ꓒꓴ ꓫꓵ ꓔꓯ ꓑꓸ ꓫꓵꓽ ꓐꓴ ꓡꓰ ꓗꓶ ꓠꓹ ꓟ ꓐꓱ ꓐꓯ ꓑꓶ ꓔ ꓟ ꓟꓲ ꓥ ꓡꓳ꓿ ꓕꓱ ꓒꓴ ꓫꓵ ꓖꓳ ꓟ ꓡꓰ ꓟꓽ ꓞꓲ ꓣꓳ-ꓟ ꓗꓴꓷꓼ ꓗꓪ ꓠꓬ ꓒꓴ ꓒꓴ ꓮꓽ ꓟꓬꓹ ꓟꓽ ꓙꓳ ꓡ ꓟ ꓟꓲ ꓥ ꓡꓳ꓿ ꓖꓳ ꓟ ꓡꓰ ꓟꓽ ꓞꓲ ꓣꓳ-ꓟ ꓗꓴꓷꓼ ꓔꓯ ꓐ-ꓐꓯ-ꓣꓲ-ꓬ ꓓꓴ ꓡꓰ ꓢꓰꓼ ꓡ ꓟ ꓟꓲ ꓥ ꓡꓳ꓿ AD 284 ꓘꓳꓼ ꓕꓯ ꓪꓸ ꓔꓲ ꓓ-ꓟ-ꓓꓲ-ꓬ ꓬꓲ ꓤ ꓓꓲ-ꓳ-ꓗ-ꓡꓯ-ꓢꓲ-ꓬ ꓠꓬ ꓣꓳ-ꓟ ꓪꓸ ꓔꓲ ꓒꓬꓱꓼ ꓡ ꓟ ꓥ ꓡꓳ꓿ ꓬꓲ ꓠꓬ ꓮꓽ ꓟꓬꓹ ꓛꓲ ꓢꓯꓼ ꓪꓽ ꓙꓳ ꓢꓴ ꓥ ꓠꓬꓲ ꓣꓳ-ꓟ ꓗꓴꓷꓼ ꓔꓯ ꓮꓽ ꓟꓬꓹ ꓛꓲ ꓪꓴꓽ ꓡ ꓠꓹ ꓟ ꓢꓯꓼ ꓙꓳ ꓠꓹ ꓟ ꓐꓱ ꓙꓵꓽ ꓠꓹ ꓟ ꓐꓱ ꓓꓴꓽ ꓙꓽ ꓔ ꓢꓴ ꓥ ꓡꓳ꓿ ꓖꓳ ꓡꓱ ꓐꓰ ꓣꓳ-ꓟ ꓗꓴꓷꓼ ꓔꓯ ꓝꓮꓲ ꓕꓲ ꓧꓪꓹ ꓪꓴꓽ ꓟꓴ ꓡ ꓠꓹ ꓟ ꓢꓯꓼ ꓙꓳ ꓪꓽ ꓠꓬꓲ ꓡ ꓠꓹ ꓟ ꓐꓱ ꓬꓲꓻ ꓙ ꓢꓴ ꓠꓬ ꓟꓯ-ꓢꓲ-ꓟ ꓟꓲ ꓔ ꓢꓴ ꓥ ꓡꓳ꓿ ꓪꓸ ꓔꓲ ꓠꓬ ꓣꓳ-ꓟ ꓗꓴꓷꓼ ꓗꓪ ꓔꓬ ꓢꓲ ꓠꓬꓲ ꓙꓲˍ ꓟ ꓥ ꓡꓳ꓿ ꓖꓳ ꓟ ꓡꓰ ꓟꓽ ꓞꓲ ꓬꓲ ꓛꓳꓽ ꓒꓯꓹ ꓟꓯ-ꓢꓲ-ꓟ ꓠꓬ ꓟꓲ-ꓡ-ꓠꓳ ꓒꓱ ꓗꓪ ꓔꓬ ꓢꓲ ꓠꓬꓲ ꓗꓴꓷꓼ ꓔꓯ ꓙꓲˍ ꓟ ꓟꓲ ꓥ ꓡꓳ꓿ ꓖꓳ ꓡꓱ ꓐꓰ ꓣꓳ-ꓟ ꓗꓴꓷꓼ ꓔꓯ ꓙꓲˍ ꓟ ꓙꓵꓹ ꓕꓯ ꓣꓳ-ꓟ ꓗꓴꓷꓼ ꓗꓪ ꓠꓬ ꓮꓽ ꓟꓬꓹ ꓛꓲ ꓪꓴꓽ ꓟꓴ ꓡ ꓓꓴ ꓙꓳ ꓡ ꓟ ꓔꓯ ꓡꓳꓸ ꓟꓳ ꓪˍ ꓟ ꓥ ꓡꓳ꓿ ꓙꓲ-ꓢꓴ ꓢꓲ ꓤ ꓐꓴ ꓥ ꓟꓲ ꓗꓸ ꓛꓲ ꓛꓲˍ ꓡꓰ ꓢꓯꓸ ꓔꓬ ꓟꓶˍ ꓟ ꓟꓲ ꓬꓲ ꓙꓲˍ ꓟꓲ ꓥ ꓡꓳ꓿ ꓖꓳ ꓡꓱ ꓥ ꓟꓲ ꓟꓽ ꓟꓶ ꓫꓸ ꓕꓯ ꓙꓲ-ꓢꓴ ꓢꓲ ꓤ ꓐꓴ ꓔꓯ ꓣꓳ-ꓟ ꓗꓴꓷꓼ ꓙꓲ-ꓢꓴ ꓢꓲ ꓒꓽ ꓐꓴ ꓡꓰ ꓫꓵꓽ ꓪꓴꓻ ꓖꓶ ꓠꓹ ꓟ ꓐꓱ ꓕꓳ ꓶ ꓐꓳ ꓛꓱ ꓗꓷ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓣꓳ-ꓟ ꓗꓴꓷꓼ ꓡꓳ ꓒꓱ ꓓꓽ ꓟꓬꓹ ꓗꓪ ꓗꓪ ꓮꓸ ꓔꓳꓸ ꓙꓰ ꓮꓸ ꓔꓳꓸ ꓐꓬ ꓡꓰˍ ꓟ ꓪꓴꓸ ꓠꓬꓲ ꓕꓱ ꓟ ꓫꓵꓽ ꓪꓴ ꓠꓬ ꓙꓲ-ꓢꓴ ꓢꓲ ꓤ ꓐꓴ ꓡꓰ ꓬꓰˍ ꓟ ꓥ ꓡꓳ ꓐꓰ ꓝꓴꓲ ꓓꓰˍ ꓟ ꓟꓲ ꓥ ꓡꓳ꓿ ꓮꓽ-ꓟꓯ-ꓠꓲ-ꓬ ꓟꓴꓽˍ ꓐꓰ ꓢꓲ-ꓣꓲ-ꓬ ꓗꓴꓷꓼ ꓗꓪ ꓒꓳꓽ ꓔꓴˍ ꓟ ꓠꓬ ꓙꓲ-ꓢꓴ ꓢꓲ ꓤ ꓐꓴ ꓥ ꓡꓳ ꓐꓰ ꓣꓳ-ꓟ ꓗꓴꓷꓼ ꓙꓵꓽ ꓢꓴ ꓪꓸ ꓔꓲ ꓐꓴ ꓠꓬ ꓝꓴꓲ ꓓꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓕꓱ ꓗꓴꓷꓼ ꓗꓪ ꓔꓬ ꓟ ꓘꓴ ꓞꓳ ꓔꓯ ꓧꓳꓽ ꓪꓴꓸ ꓟꓴ ꓢꓴ ꓐꓴ ꓔꓯ ꓐꓱ ꓓꓴꓽ ꓕꓳ ꓦꓲ ꓗꓪ ꓐꓱ ꓗꓷ ꓟ ꓟꓲ ꓥ ꓡꓳ꓿ ꓬꓲ ꓟꓶꓽ ꓠꓬ ꓙꓲ-ꓢꓴ ꓢꓲ ꓤ ꓐꓴ ꓦ ꓡꓱ ꓔꓬ ꓟ ꓪꓴ-ꓢ ꓔꓯ ꓡꓳ ꓗꓷ ꓢꓲ ꓠꓬꓲ ꓠꓲꓽ ꓔꓯ ꓪꓴꓸ ꓓꓴ ꓕꓴ ꓠꓹ ꓟ ꓐꓯ ꓑꓶ ꓗꓷ ꓟ ꓟꓲ ꓥ ꓡꓳ꓿ ꓕꓱ ꓡꓱ ꓐꓰ ꓘꓴ ꓞꓳ ꓠꓯꓸꓼ ꓗꓪ ꓙꓵꓻ ꓠꓲꓹ ꓚꓱꓹ ꓑꓶꓸ ꓓꓴ ꓢꓲ ꓟꓶ ꓡꓰ ꓢꓴ ꓮꓽ ꓟꓬꓹ ꓙꓳ ꓡ ꓟ ꓚꓱꓹ ꓔꓯ ꓒꓬꓱꓼ ꓡ ꓝꓲˍ ꓟ ꓟꓲ ꓥ ꓡꓳ꓿ ꓣꓳ-ꓟ ꓗꓴꓷꓼ ꓙꓵꓽ ꓢꓴ ꓪꓸ ꓔꓲ ꓐꓴ ꓠꓬ ꓙꓲ-ꓢꓴ ꓢꓲ ꓤ ꓐꓴ ꓔꓯ ꓟꓬꓹ ꓛꓲ ꓫꓸ ꓟ ꓟꓲꓽ ꓔꓯ ꓬꓰ ꓝꓲˍ ꓟ ꓟꓲ ꓥ ꓡꓳ꓿ ꓝꓮꓲ ꓫꓸ ꓟꓴ ꓫꓸ ꓚꓲ ꓬꓰ ꓢꓲ ꓠꓬꓲ ꓜꓻ ꓮꓽ ꓟꓬꓹ ꓟꓽ ꓖꓶ ꓤ ꓟꓲꓽ ꓔꓯ ꓓꓰꓽ ꓮꓽ ꓟꓬꓹ ꓛꓲ ꓬꓰ ꓝꓲˍ ꓟ ꓟꓲ ꓥ ꓡꓳ꓿ ꓙꓲ-ꓢꓴ ꓢꓲ ꓤ ꓐꓴ ꓔꓬ ꓟ ꓡꓳ ꓒꓱ ꓘꓹ ꓮꓽ ꓟꓬꓹ ꓔꓯ ꓮꓸ ꓔꓳꓸ ꓛꓴ ꓗꓷ ꓟ ꓟꓲ ꓥ ꓡꓳ꓿ ꓣꓳ-ꓟ ꓗꓴꓷꓼ ꓙꓵꓽ ꓢꓴ ꓪꓸ ꓔꓲ ꓡꓰ ꓙꓲ-ꓢꓴ ꓢꓲ ꓤ ꓐꓴ ꓮꓽ ꓟꓬꓹ ꓔꓯ ꓢꓰꓼ ꓗꓷ ꓟ ꓗꓪ ꓢꓲꓽ ꓫꓬ ꓢꓴ ꓢ-ꓐꓯ-ꓢꓲ-ꓔꓬ ꓥ ꓟꓲ ꓐꓽ ꓟ ꓥ ꓡꓳ꓿ ꓬꓲ ꓠꓬ ꓣꓳ-ꓟ ꓟꓯꓼ ꓒ ꓓꓽ ꓕꓲ ꓣꓳ ꓥ ꓟꓲ ꓙꓵꓻ ꓠꓲꓹ ꓚꓱꓹ ꓑꓶꓸ ꓓꓴ ꓢꓰꓼ ꓟꓶ ꓡꓰ ꓢꓴ ꓥ ꓡꓳ꓿ ꓣꓳ-ꓟ ꓟꓯꓼ ꓐꓴ ꓡꓰ ꓢꓲꓽ ꓫꓬ ꓢꓴ ꓢ-ꓐꓯ-ꓢꓲ-ꓔꓬ ꓔꓯ ꓢꓰꓼ ꓠꓹ ꓟ ꓐꓱ ꓬꓰˍ ꓥ ꓟꓲ ꓟꓽ ꓫꓬꓹ ꓟ ꓪꓴꓸ ꓠꓬꓲ ꓬꓲ ꓟꓶꓽ ꓕꓯ ꓮꓸ ꓕꓽ ꓡꓰ ꓡꓯꓼ ꓐꓰ ꓓꓶꓽ ꓗꓷ ꓪ꓿ ꓖꓳ ꓟ ꓡꓰ ꓟꓽ ꓛꓲ ꓢꓲꓽ ꓫꓬ ꓢꓴ ꓮ-ꓗꓷ-ꓔꓲ ꓥ ꓠꓬ ꓢꓲ ꓒꓽ ꓬꓰ-ꓢꓴ ꓧꓪꓽ ꓗꓳ ꓓꓱ ꓔꓯ ꓗꓽ ꓕ ꓢꓲ ꓠꓬꓲ ꓙꓲ-ꓢꓴ ꓐꓴ ꓡꓰ ꓢꓰꓼ ꓗꓷ ꓢꓴ ꓢꓲꓽ ꓫꓬ ꓢꓴ ꓕꓲ ꓣꓳ ꓥ ꓡꓳ꓿ ꓬꓲ ꓠꓬ ꓪꓴ-ꓢ ꓟꓽ ꓦ ꓡꓱ ꓢꓴ ꓗꓳ ꓡꓳ ꓗꓪ ꓢꓲ ꓒꓽ ꓬꓰ-ꓢꓴ ꓧꓪꓽ ꓗꓳ ꓓꓱ ꓚꓵ ꓔꓯ ꓗꓽ ꓕ ꓢꓲ ꓠꓬꓲ ꓙꓵꓻ ꓠꓲꓹ ꓚꓱꓹ ꓑꓶꓸ ꓓꓴ ꓢꓰꓼ ꓟꓶ ꓡꓰ ꓢꓴ ꓥ ꓡꓳ꓿ ꓢꓲꓽ ꓫꓬ ꓢꓴ ꓡꓳ-ꓢꓲ-ꓬ ꓠꓬ ꓣꓳ-ꓟ ꓟꓯꓼ ꓐꓴ ꓡꓰ ꓟꓬ ꓢꓶꓽ ꓔꓯ ꓑꓳ ꓗꓷ ꓢꓲ ꓠꓬꓲ ꓢꓰꓼ ꓗꓷ ꓢꓴ ꓥ ꓡꓳ꓿ ꓗ-ꓢꓲ-ꓟꓳ ꓐꓰ ꓢꓲꓽ ꓫꓬ ꓢꓴ ꓓ-ꓟ ꓐꓴ ꓠꓬꓲꓽ ꓣꓳ ꓠꓬ ꓠꓯ ꓞꓲꓼ ꓟꓸ ꓒ ꓓꓽ ꓥ ꓟꓲ ꓙꓵꓻ ꓠꓲꓹ ꓚꓱꓹ ꓑꓶꓸ ꓓꓴ ꓣꓳ-ꓟ ꓟꓯꓼ ꓐꓴ ꓡꓰ ꓢꓰꓼ ꓗꓷ ꓢꓴ ꓐꓴ ꓥ ꓡꓳ꓿ ꓝꓮꓲ ꓢꓲꓽ ꓫꓬ ꓢꓴ ꓮ-ꓖ-ꓠꓯ-ꓢꓲ ꓥ ꓟꓲ ꓙꓵꓻ ꓠꓲꓹ ꓚꓱꓹ ꓑꓶꓸ ꓓꓴ ꓢꓰꓼ ꓟꓶ ꓡꓰˍ ꓟ ꓟꓲ ꓥ ꓡꓳ꓿ ꓢꓲꓽ ꓫꓬ ꓢꓴ ꓮ-ꓖ-ꓠꓯ-ꓢꓲ ꓬꓲ ꓐꓹ ꓐ ꓢꓲ ꓟꓹ ꓟ ꓠꓬ ꓒꓵꓽ ꓫꓵ ꓮꓽ ꓟꓬꓹ ꓙꓳ ꓢꓴ ꓐꓴ ꓥ ꓡꓳ꓿ ꓢꓲꓽ ꓫꓬ ꓢꓴ ꓮ-ꓖ-ꓠꓯ-ꓢꓲ ꓬꓲ ꓞꓲꓼ 12 ꓘꓳꓼ ꓙꓳˍ ꓕꓯ ꓙꓵꓻ ꓠꓲꓹ ꓚꓱꓹ ꓑꓶꓸ ꓓꓴ ꓣꓳ-ꓟ ꓟꓯꓼ ꓐꓴ ꓡꓰ ꓢꓰꓼ ꓗꓷ ꓟ ꓟꓲ ꓥ ꓡꓳ꓿ ꓟꓽ ꓙꓲ ꓢꓴ ꓐꓴ ꓡꓰ ꓬꓲ ꓔꓯ ꓮꓽ ꓟꓬꓹ ꓫꓵꓽ ꓫꓸ ꓟꓴ ꓫꓸ ꓚꓲ ꓬꓰ ꓢꓲ ꓠꓬꓲ ꓪꓴ-ꓢ ꓟꓽ ꓦ ꓡꓱ ꓠꓹ ꓟ ꓬꓰˍ ꓥ ꓟꓲ ꓬꓲ ꓠꓬ ꓢꓲ ꓒꓽ ꓬꓰ-ꓢꓴ ꓙꓲ-ꓢꓴ ꓔꓯ ꓙꓵꓻˍ ꓟ ꓙꓵꓻ ꓠꓲꓹ ꓠꓬ ꓟꓽ ꓡꓳ ꓗꓷ ꓟ ꓪꓴꓸ ꓠꓬꓲ ꓬꓲ ꓟꓶꓽ ꓕꓯ ꓬꓲ ꓔꓯ ꓢꓰꓼ ꓗꓷ ꓟ ꓟꓲ ꓥ ꓡꓳ꓿ ꓢꓲꓽ ꓫꓬ ꓢꓴ ꓮ-ꓖ-ꓠꓯ-ꓢꓲ ꓠꓬ 12 ꓘꓳꓼ ꓡꓳˍ ꓕꓯ ꓙꓵꓻ ꓠꓲꓹ ꓚꓱꓹ ꓑꓶꓸ ꓓꓴ ꓢꓰꓼ ꓟꓶ ꓡꓰ ꓢꓴ ꓢꓲꓽ ꓫꓬ ꓢꓴ ꓕꓲ ꓣꓳ ꓥ ꓡꓳ꓿ ꓡ ꓠꓹ ꓟ ꓕꓲ ꓛꓲ ꓠꓹ ꓟ ꓠꓽ ꓕꓲ ꓠꓬꓲ ꓗꓪ ꓥ ꓟꓲ ꓘꓴ ꓞꓳ ꓚ ꓟꓲ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓳ ꓙꓳ ꓐ ꓠꓬ ꓟꓴ ꓖꓪ ꓡꓰ ꓫꓴ ꓒꓴ ꓖꓶˍ ꓟ ꓬꓲ ꓙꓲ ꓥ ꓡꓳ꓿ ꓥꓪ ꓠꓴꓽ ꓮ ꓣꓲ ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴ ꓖꓪ ꓡꓰ ꓫꓴ ꓔꓯ ꓠ ꓡꓳ ꓘꓳ ꓣꓴ ꓙꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿ ꓔꓬ ꓡ ꓮ ꓡꓲ ꓗꓪ ꓥ ꓐꓯ ꓖꓶ ꓡꓯ꓿ ꓥꓪ ꓔꓯ ꓠꓴ ꓟꓲ ꓡꓲ ꓗꓷ ꓟꓲ ꓠꓴ ꓔꓯ ꓥꓪ ꓟꓲ ꓡꓲ ꓗꓷ ꓟ ꓔꓯ ꓬꓲ ꓟꓬ ꓦ ꓘꓳ ꓢꓲ ꓙꓽ